ᓂᕕᕋᓪᓛᓪᓗ, ᐸᓪᓗᖔᓪᓗ. ᑕᑯᒋᓇᐃ. Hello. ᐊᖏᕐᕋᖅᓯᒪᔪᖃᖅᑲ? ᑕᑉᐸᓃᑦᑐᖃᖅᑲ? ᑕ, ᒫᑭ ᑐᙵᓱᒋᑦᑐᖅ, ᑐᙵᓱᐊᐱᒋᑦ? ᐄ, ᓇᑯᕐᒦᒃ. ᓄᓕᐊᑯᓗᒃ ᐅᑎᕐᓂᖅᐱᑦ ᐊᓕᐊᓇᐃᑦ? ᐄ, ᓇᑯᕐᒦᒃ ᐊᖏᕐᕋᕆᐊᖅ ᐊᓕᐊᓇᐃᑦ. ᑕ, ᐊᑎᒋᐊᐱᒃ ᒫᑭ, ᐱᐅᔪᕕᔾᔪᐊᕌᓗᒃ. ᐄ, ᓇᑯᕐᒦᒃ ᐅᓇ ᐊᑎᒋᐊᐱᒐ, ᑲᖏᖅᑐᒑᐱᒥᒃ ᐱᓚᐅᖅᑕᕋ ᐱᖃᑎᒻᒪᑦ ᓴᓇᐅᒐᒥᓂᐊᐱᐊ. ᑕ, ᐊᕼᐊᓕ, ᑕ, ᐃᒃᑯᐊ ᑖᕙᓂ ᐊᔾᔨᒌᙱᑦᑑᑎᑦ, ᐅᐊ, ᐊᕼᐊᓕ ᐱᐅᔪᐹᓘᓲᖑ ᐊᔾᔨᒌᙱᑦ. ᐄ, ᔮᓂ. ᐄ, ᑖᓐᓇ ᖃᓄᐃᑦᑐᑐᐃᓐᓈᓗᐃᑦ ᐊᔾᔨᒌᙱᑦᑑᑎᓪᓕ ᐃᒃᑯᐊ ᐊᑎᒌᑦ. ᐊᕼᐊᓕ, ᑕ, ᐊᕼᐊᓕ, ᑕ, ᐃᓕᒃᑲᓐᓂᕈᒥᓇ ᖃᓄᖅᑐᖅ. ᐊᑏ, ᐃᓕᒃᑲᓐᓂᕈᒪᕕᑦ? ᐊᑏ ᐅᓇ ᑕᐅᑐᒍᒃ. ᕼᐊᐃ, ᐅᓪᓗᒃᑯᑦ. ᑐᙵᓱᒋᑦᓯ ᑕᑯᒋᓇᐃ ᑕᓚᕖᓴᒃᑯᓐᓄᑦ. ᐱᕙᓪᓕᐊᔪᓕᕆᔨᐅᔪᖓ ᐅᓗᐊᑲᓪᓚᒃ. ᐅᓪᓗᒥ ᑕᑯᓐᓈᕆᐊᖅᑐᕐᓂᐊᖅᑐᒍᑦ ᐊᑎᒋᓕᐅᕆᐊᖅᓴᑎᓪᓗᒋᑦ ᐃᓄᐃᑦ ᑐᙵᓱᕝᕕᖓᓂ. ᕼᐊᐃ, ᑭᓇᐅᒻᒪᖔᖅᐱᑦ, ᖁᕕᑎᒍᓐᓇᖅᑭᙵ? ᓴᒪᓐᑕᐅᔪᖓ. ᑭᓱᒥᒃ ᐅᓪᓗᒥ ᐱᓕᕆᕕᓯ? 10-ᑕᐅᔭᓕᐅᕐᓂᕐᒥᒃ ᐃᓕᓐᓂᐊᖅᑎᑦᑎᔪᖓ. ᖃᓄᑎᒋ 10-ᑕᐅᔭᓕᐅᖃᑦᑕᖅᓯᒪᓕᖅᑭᑦ? 12-ᖑᓪᓗᖓ ᐅᕙᓐᓂᒃ 10-ᑕᐅᔭᓕᐅᕆᐅᕐᓂᑰᔪᖓ. ᐅᐊᐃ, ᐱᒃᑲᕕᔾᔪᐊᕌᓘᓕᖅᑭᑦ. ᐊᓕᐊᓇᐃᒋᕕᐅᒃ ᐃᓕᓐᓂᐊᖅᑎᑦᑎᒋᐊᖅ? ᐄ, ᐊᓕᐊᓇᐃᒋᑦᑎᐊᖅᑕᕋ ᖁᕕᐊᓇᖅᑐᖅ ᐃᓕᓐᓂᐊᖅᑎᑦᑎᓪᓗᓂ. ᑭᓇᒥᓪᓕ ᐃᓕᓐᓂᑰᒐᕕᑦ 10-ᑕᐅᔭᓕᐅᕆᐊᖅᓴᓂᕐᒥᒃ? ᐃᓅᔭᖅ ᐃᓕᓐᓂᐊᕐᕕᖕᒥ Arctic Bay-ᒥ ᐃᓕᓐᓂᑰᔪᖓ ᐊᒻᒪ ᐊᓈᓇᓐᓂ. ᓱᒻᒪᓕ ᐱᒻᒪᕆᐅᔫᑎᒋᕕᐅᒃ ᐃᓕᓐᓂᐊᖅᑎᑦᑎᓗᓂ 10-ᑕᐅᔭᓕᐅᕆᐊᖅᓴᓂᕐᒥᒃ? ᐃᓄᐃᑦ ᐱᖅᑯᓯᒋᒻᒪᒍ ᐊᑯᓂ ᑕᐃᒪᓐᓇ ᓴᓇᖃᑦᑕᖅᓯᒪᓕᕐᒪᑕ. ᐆᑦᑑᑎᓂᓪᓕ ᐃᒻᒥᓂᒃ ᓴᓇᕙᑉᐱᑦ ᐅᕝᕙᓘᓐᓃᑦ ᐊᓈᓇᕕᑦ ᓴᓇᔭᒥᓂᖏᓐᓂᒃ? ᐅᕙᓐᓂᒃ ᐆᑦᑑᓯᐅᖃᑦᑕᓪᓚᖅᐳᖓ ᐊᒻᒪ ᐊᓈᓇᒪ ᐆᑦᑑᑎᖏᓐᓂᒃ ᐱᖃᑦᑕᖅᖢᖓ. ᐅᐊᐃ, ᐱᒃᑲᕕᔾᔪᐊᕌᓘᕕᑦ. ᑭᓱᓂᓪᓕ ᐊᑐᖃᑦᑕᖅᑭᑦ, ᓯᓚᐹᒃᓴᓂᒃ ᐅᕝᕙᓘᓐᓃᑦ ᕿᓯᓐᓂᒃ ᐃᓕᓐᓂᐊᖅᑎᑦᑎᓪᓗᑎᑦ ᒫᓐᓇ? ᓯᓚᐹᒃᓴᓂᒃ ᒫᓐᓇ ᐊᑐᖅᖢᑕ 10-ᑕᐅᔭᓕᐅᖅᑐᒍᑦ. ᐄ. ᑭᒃᑯᓐᓂᒃ ᐃᓕᓐᓂᐊᖅᑎᑦᑎᑕᐅᕕᑦ? ᐃᓄᐃᑦ ᑐᙵᓱᕝᕕᒃᑯᖏᓐᓂᒃ. ᖃᓄᑎᒋᓪᓕ ᐃᓕᓐᓂᐊᖅᑎᑦᑎᓂᐊᖅᑭᑦ ᑖᒃᑯᓂᖓ? Six Saturdays ᓱᓕ ᐃᓕᓐᓂᐊᖅᑎᑦᑎᒃᑲᓐᓂᕐᓂᐊᖅᑐᒍᑦ. ᐄ, ᓯᕙᑖᕐᕕᑕᒫᑦ. ᐄ. ᐊᓕᐊᓇᐃᒋᓪᓚᕆᑉᐱᐅᒃ ᐃᓕᓐᓂᐊᖅᑎᑦᑎᓗᑎᑦ? ᐄ, ᖁᕕᐊᒋᓪᓚᕆᑦᑕᕋ. ᓄᕗᖏᑦ ᐊᓂᑎᓪᓗᒋᑦ. ᓯᓚᑖᓃᑎᓪᓗᒍ. Wow! ᐅᕕᓂᕈᐊᐲᑦ ᐊᒻᒪᓗ ᑲᒥᐊᐱᒃᑭᑦ ᔮᓇᑦ, ᑭᓇᒧᑦ ᓴᓇᔭᐅᓂᕐᖓᑎᒃ? ᐅᑯᐊ ᐃᓄᓐᓄᑦ ᓴᓇᔭᐅᓯᒪᔪᑦ. ᐆ, ᑖᒃᑯᐊ ᐃᓄᒻᒧᑦ ᓴᓇᔭᒥᓂᐊᐲᑦ. ᐃᓄᐃᑦ ᑕᐃᒪᐃᑦᑐᓂᒃ ᐊᑐᓲᖑᕙ? ᑯᑯ, ᐃᓄᐃᑦ ᖃᓄᐃᑦᑐᑐᐃᓐᓇᕐᓂᒃ ᐊᑐᓲᑦ ᐊᓐᓄᕌᓂᒃ. ᑭᓯᐊᓂ ᐅᓇ ᓯᓚᐹᖅ ᐆᑦᑑᑎᖓ ᐊᑐᖅᑕᐅᓗᓂ ᒫᓐᓇᓕᓴᕈᖅᑎᑕᐅᓯᒪᔪᖅ. ᐆ, ᐊᓱ, ᐃᓄᐃᑦ ᐊᓐᓄᕌᖏᓐᓂᒃ ᐃᓕᑦᑕᒥᓂᒃ ᐆᑦᑑᑎᖏᑦ? ᐄ, ᐅᓇ ᓯᓚᐹᖅ 10-ᑕᐅᔭᒧᑦ ᐆᑦᑑᑎᒧᑦ ᐊᑐᖅᑕᐅᓂᑰᒐᓗᐊᖅ ᑭᓯᐊᓂ ᒫᓐᓇᓕᓴᕈᖅᑎᑕᐅᓯᒪᔪᖅ ᖃᓄᑐᐃᓐᓈᓗᒃ ᓴᓇᕙᓕᕐᖓᑕ ᐃᓄᐃᑦ. ᐆ, ᐄ, ᑖᓐᓇ ᐊᕐᓇᓄᑦ ᐆᑦᑑᑎᖓ ᑐᓂᔭᐅᖃᑦᑕᖅᑲ? ᐄ, ᑯᑯ, ᑕᐃᔅᓱᒪᓂᓕ ᓯᓚᐹᑦ ᕿᓯᓐᓂᒃ ᓴᓇᔭᐅᓯᒪᖃᑦᑕᓚᐅᖅᓯᒪᒻᒪᑕ ᐊᒻᒪᓗ ᐊᒥᕐᓂᒃ. ᒫᓐᓇᓗ ᑕᐃᒪ ᓴᓇᓲᖑᒻᒥᔫᒐᓗᐊᑦ, ᑭᓯᐊᓂ ᐅᐊᑦᑎᐊᕈ ᐅᖅᑰᔾᔪᑎᒋᔭᐅᓪᓗᑎᒃ ᑕᐃᒪ ᓴᓇᔭᐅᖃᑦᑕᓚᐅᖅᓯᒪᔪᑦ. ᒫᓐᓇᓕ ᖃᓄᑐᐃᓐᓈᓗᒃ ᓴᓇᕙᓕᕋᑦᑕ. Wow! ᖃᓄᐃᑦᑐᓂᒃ ᒥᖅᑯᓂᒃ ᐊᒥᕐᓂᓪᓗ ᐊᑐᖃᑦᑕᕐᓂᕐᖓᑕ. ᒥᖅᑯᖓ ᑕᒫᓐᓇ ᑕᑯᔭᕋ. ᑭᓱ ᒥᖅᑯᒋᒻᒪᐅᒃ? ᐊᒻᒪᓗ ᖃᓄᖅ ᒥᖅᓱᖅᑕᐅᖃᑦᑕᕐᓂᕐᖓᑕ ᖓᐃ? ᒥᖅᓲᑎᒧᑦ. ᐋᒡᒐ ᑯᑯ, ᐃᓄᐃᑦ ᒥᖅᓲᑎᖃᖃᑦᑕᓚᐅᖅᓯᒪᙱᑦᑐᑦ. ᐊᒡᒐᐃᓐᓇᕐᒧᑦ ᐊᓐᓄᕌᒥᓂᒃ ᒥᖅᓱᖃᑦᑕᓚᐅᖅᑐᐃᑦ. ᐊᓐᓄᕌᓕᒫᑦ ᓴᓇᔭᐅᓯᒪᕙᓚᐅᖅᑐᑦ ᐊᒥᕐᓂᒃ, ᕿᓯᓐᓂᓪᓗ, ᑐᑦᑐᒧᑦ ᐊᒥᕐᓂᒃ, ᒥᑎᕐᒧᑦ ᐱᓗᓂᒃ, ᐅᕝᕙᓘᓐᓃᑦ ᓇᑦᑎᐅᑉ ᕿᓯᖏᓐᓂᒃ, ᑭᓱᑐᐃᓐᓈᓗᓐᓂᒃ ᐆᒪᔪᖅᑕᒥᓂᖏᓐᓂᒃ ᐊᓐᓄᕌᓕᐅᖃᑦᑕᓚᐅᖅᑐᐃᑦ. ᑖ, ᒥᖅᓲᑎᖃᕐᓂᙱᑉᐸᑕᓕ ᑭᓱᒥᒃ ᐊᑐᖃᑦᑕᕐᓂᕐᖓᑕ ᒥᖅᑯᑎᒥᒃ ᐊᒻᒪᓗ ᐃᕙᓗᒥᒃ? ᐱᑲᓇᖃᑦᑕᖅᑐᑦᓴᐅᓂᕐᖓᑦ. ᐄ, ᐊᓪᓛᑦ ᒥᖅᑯᑎᖃᓲᖑᕙᓚᐅᕐᒥᔪᑦ ᓴᐅᓂᕐᓂᒃ ᒥᖅᑯᑎᓕᐊᕆᓯᒪᔪᓂᒃ, ᐊᒻᒪᓗ ᑐᑦᑐᑦ ᑐᓄᐊᓂ ᓄᑭᖏᓐᓂᒃ ᐃᕙᓗᕋᓲᖑᕙᓚᐅᖅᑐᑦ, ᐊᑎᓕᓐᓂᒃ ᓰᓂᐅᑉ. Wow! ᓴᓇᓯᑎᐊᓗᐃᑦ ᐃᓄᐃᑦ. ᐄ, ᐃᓄᐃᑦ ᓴᓇᕈᓘᔭᒃᑳᓘᒻᒪᑕ ᐊᓪᓛᑦ ᓴᓇᕈᑎᒋᓂᐊᖅᑕᒥᓐᓂᒃ ᓴᓇᓲᖑᖃᑦᑕᓚᐅᖅᑐᑦ, ᐆᒪᔪᖅᑕᒥᓂᖏᓐᓂᒃ ᐊᓐᓄᕌᓕᐅᖅᐸᑦᑐᑎᑦ, ᒫᓐᓇᐅᓕᖅᑐᓪᓕ ᓴᓇᕈᑎᖃᕐᓂᖅᓴᐅᓕᕋᑦᑕ, ᒥᖅᓲᑎᖃᖅᑐᑕᓗ ᐱᒡᒐᓇᙱᓐᓂᖅᓴᐅᓕᖅᑐᖅ ᖃᓄᑐᐃᓐᓇᖅ ᓴᓇᓪᓗᓂ ᐊᓐᓄᕌᓂᒃ. ᐄ. ᐊᓪᓛᑦ ᐅᓇ ᓯᓚᐹᖅ ᒥᖅᓲᑎᒧᑦ ᓴᓇᔭᐅᓯᒪᔪᖅ. ᐱᐅᔪᕕᙶᓗᒃ ᑖᓐᓇ Janet. ᕼᐃ, ᐊᐱᖅᑯᑎᑦᓴᖃᖅᑐᖓ ᐃᓕᓐᓄᑦ Janet, ᑲᒪᐃᒃᑭᑦ ᒥᑦᓵᓄᑦ. ᐅᖃᖅᑲᐅᒐᕕᑦ ᐃᓄᓐᓄᑦ ᓴᓇᔭᐅᓲᖑᒻᒪᑕ ᑲᒪᐃᒃ, ᖃᓄᐊᓗᓪᓕ ᒥᖅᓱᖅᑕᐅᖃᑦᑕᕐᓂᕐᖓᑕ, ᖃᓄᐊᓗᒃ ᓴᓇᔭᐅᖃᑦᑕᕐᓂᕐᖓᑕ. ᐊᐱᖅᑯᑎᑦᑎᐊᕙᒃ ᑖᓐᓇ ᑯᑯ. ᐊᐱᖅᑯᑎᑦ ᑭᐅᒍᓐᓇᕐᓂᐊᖅᑲᕋ, ᑭᓯᐊᓂ ᐊᐃᑦᓯᑲᐃᓐᓇᕆᐊᖃᕋᒪ. ᓇᒧᙵᑦᑕᐃᓕᒋᑦ. ᐄ, ᕼᐃ, ᑐᓴᖅᑭᓯ, ᓇᒧᙵᑦᑕᐃᓕᒋᑦᓯᒍ, ᐅᑎᕆᓚᖓᒻᒪ. ᑕᕝᕙᑲᓪᓚᖓ ᑕᑯᐊᓐᓂᖅᑐᐹᓗᒃ ᑭᓇᑐᖓᐃ ᒫᑭ. ᐃᓛᖏᓛᓕ ᐃᓛ ᖃᐅᔨᒪᖅᑲᐅᙱᓐᓇᒪ ᖃᓄᐃᑦᑐᑐᐃᓐᓈᓗᓐᓂᒃ ᐊᑎᖏᖅᑕᖃᕐᒪᑦ. ᐄ, ᐃᓄᐃᑦ ᐊᑐᓲᖏᓐᓂᒃ. ᐄ. ᑕ. ᐊᓈᓇᑦᓯᐊᖅ ᑯᑯᓕ. ᑕ, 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 ᔫᓇᓯᓕ. ᐄ, ᔮᓂ, ᑕᐃᒃᑯᐊ ᐊᓂᒌᖅᑲᐅᔪᑦ ᖃᐅᔨᒪᒌᕐᖓᑕ ᐃᓄᐃᑦ ᐊᓐᓄᕌᑦ ᒥᑦᓵᓄᑦ. ᒪᑭᑦᑕᙳᐊᕈᒪᙱᓐᓇᕕᑦ? ᓯᐊᕈᒃᑲᓐᓂᖃᐃ ᑭᓯᐊᓂᓕ ᒫᓐᓇ ᐃᓕᒃᑲᓐᓂᕈᒪᔪᖅᐹᓘᔪᖓ ᐃᓄᐃᑦ ᐊᓐᓄᕌᖏᓐᓂᒃ. ᐊᕼᐊ, ᐊᑏ, ᐃᓕᒃᑲᓐᓂᕈᒪᒐᕕᑦ ᐊᑏ ᑕᑯᑦᑕᓕᒃᑭᑦ, ᐅᓄᖓ ᑕᑯᒋᑦ. ᐆ, ᑕᑯᑦᑕᓕᐅᒃᑲᒃᑯ ᐃᓛᖏᓛᓕ ᐱᐅᔪᕕᙶᓗᐃᑦ, ᐊᔾᔨᒋᑦᑎᓂᑦᑐᖅ ᑲᒥᑦᑕᖃᕆᕙ? ᐄ, ᓱᓕᔪᒥᒃ ᐅᖃᖅᑐᑎᑦ ᔮᓂ. ᑕ ᐃᓕᓐᓂᐊᒃᑲᓐᓂᕈᒪᒍᕕᑦ ᑲᒦᒃ ᒥᑦᓵᓄᑦ. ᐊᑏ ᐅᑯᐊ ᑕᐅᑐᒃᑲᓐᓂᑲᐃᓐᓇᕐᓚᕗᑦ. ᕼᐊᐃ ᑯᑯ, ᐅᑎᕆᕗᖓ. ᔮᕼᐆ, ᖁᕕᐊᑉᐳᒍᑦ. ᑭᓱᒥᒃ ᑎᒍᒥᐊᕋᕕᑦ, ᑕᑯᓚᖓ. ᐄ, ᐅᑯᐊ ᑲᒥᙳᐊᑦ. Wow. ᓴᓇᔪᔭᒃᑲ. ᓴᓇᔪᔭᒃᑲ ᑕᑯᑎᒍᒪᓪᓗᑎᒃ ᖃᓄᖅ ᑲᒦᒃ ᐊᔾᔨᒋᙱᓐᓂᖃᕐᒪᖔᑦ. ᐊᑏ, ᑕᑯᑎᒍᓐᓇᖅᑭᙵ? ᐅᑯᐊ ᑲᒦᒃ, ᐊᖑᑎᓯᐅᑎ, ᕿᓯᒻᒥ, ᓇᑦᑎᕐᒧᑦ ᕿᓯᒻᒥ ᓴᓇᔭᐅᓯᒪᓲᑦ. Wow, ᐊᒡᒐᓄᑦ ᑖᒃᑯᐊᑦᑕᐅᖅ ᓴᓇᔭᐅᓲᖑᕙ? ᐄ, ᐊᒡᒐᐃᓐᓇᕐᒧᑦ ᒥᖅᓱᖅᑕᐅᓲᑦ. Wow. ᐃᒫᒃ ᐊᓪᓚᓕᒃ ᒪᐅᓇ, ᕿᑎᖓᒍᑦ, ᐊᖑᑎᓯᐅᑎ. ᑕ, ᑲᒥᓪᓚᕆᐊᓘᔮᒻᒪᕆᓕᖅᑐᖅ, ᑭᓯᐊᓂ ᒥᑭᔪᕈᓗᑐᐃᓐᓈᖓᐃ. ᐅᑯᐊᓕ ᑲᒦᒃ ᐃᖃᖅᑎ. ᐃᖃᖅᑎ. ᐊᖑᑎᓄᑦ. ᐊᖑᑎᓄᑦ ᐊᒻᒪᓗ ᐊᕐᓇᓄᑦ ᐊᑐᖅᑕᐅᓲᖅ. ᐃᓛ ᓴᓇᔭᐅᓲᖅ ᐊᖑᑎᓄᑦ ᐊᕐᓇᓄᓪᓗ. Wow. ᑖᒃᑯᐊ ᓇᑦᓯᕋᔭᐅᕙ? ᐄ, ᓇᑦᑎᐅᑉ ᕿᓯᖓᓂᒃ ᓴᓇᔭᐅᓯᒪᔪᖅ, ᒥᖅᑯᐃᔭᖅᑕᐅᓯᒪᓪᓗᓂ ᑕᒪᓐᓇ ᕿᓯᖓ. ᐃᓛ ᒥᖅᑯᖓ. Wow. ᑖᒃᑯᐊᕌᐱᑦᑕᐅᖅ ᐱᐅᒋᔮᒃᑲ. ᐃᖃᖅᑎᒃ. ᐊᒻᒪᓗ ᐅᑯᐊ ᓇᓗᐊᖅ, ᓇᓗᐊᓐᓂᒃ ᐊᑎᓕᒃ. ᐆ, ᓇᓗᐊᖅ. ᐄ. ᑖᒃᑯᐊᕌᐱᖏᓛ ᐱᐅᒋᓗᐊᖅᑕᒃᑲ. ᐄ, ᐅᑯᐊ ᐊᕐᓇᖅᓯᐅᑎᑯᓗᐃᑦ. ᐄ, ᐃᖃᕐᑎᐅᑉ ᐊᔾᔨᒐᓴᖓ, ᐃᖃᕐᑎᐅᑉ ᑭᓯᐊᓂ ᖃᑯᖅᑕᐅᑐᐃᓐᓇᖅ. ᐄ, ᐅᑯᐊ ᓇᑦᑎᐅᑉ ᕿᓯᖓ ᖃᑯᖅᓯᑎᑕᐅᒋᐊᖃᓲᖅ ᓯᓚᒥ, ᐃᓛ ᐃᒃᑮᓇᖅᑎᓪᓗᒍ ᖃᑯᖅᓯᓲᖑᒻᒪᑕ. ᐆ. ᓯᓚᒥ ᑎᑯᑖᑦᑐᒋᑦ. ᑕᐃᒪᑦᑕᐅᖅ ᒥᖅᑯᐃᔭᖅᑕᐅᓯᒪᔪᑦᑕᐅᖅ. ᐆ, ᐊᓯᔾᔨᓲᖑᕙ ᐊᒥᐊᖓ ᓯᓚᒥ ᑎᑕᐅᑎᓪᓗᒋᑦ? ᐄ. Wow. ᐄ, ᐊᕐᓇᖅᓯᐅᑎᑯᓗᐃᑦ ᐅᑯᐊ. ᐅᑯᐊᓕ ᒥᖅᑯᓕᒃ. ᒥᖅᑯᓕᐊᐱᒃ ᑖᒃᑯᐊᑦᑕᐅᖅ ᐱᐅᒋᔭᕕᑦᓱᐊᕌᓗᒃᑲ. ᐄ, ᐊᕐᓇᖅᓯᐅᑎᑯᓗᐃᑦ ᐅᑯᐊ, ᑐᒃᑐ ᐊᒥᖓᓂᒃ ᓴᓇᔭᐅᓯᒪᔪᖅ, ᓂᐅᖏᓐᓂᒃ ᓴᓇᔭᐅᓲᖅ. ᐃᓛᑯᓗᒃ ᑖᒃᑯᐊᕌᐱᑦᑕᐅᖅ ᐱᐅᒋᔭᒃᑲ. ᐄ, ᐃᒫᒃ ᐊᓪᓚᓕᓐᓂᒃ ᓴᓇᓲᖅ ᐃᓛ ᕿᓯᓐᓂᒃ ᐊᓪᓚᔅᓯᒪᔪᖅ. ᐄ. ᑭᖑᓪᓕᖅᐹᖅ ᓇᑦᑎᐅᑦᑕᐅᖅ ᕿᓯᖓᓂᒃ ᓴᓇᔭᐅᓲᖅ. ᐊᓪᓚᓕᒃ ᐱᕈᖅᓯᐊᙳᐊᕐᓂᒃ. ᐃᒫᕌᐱᓪᓕ ᐃᓛ ᐄ, ᕿᓰᓐᓇᓕᒫᖅ ᐅᑯᐊ ᐊᔾᔨᒌᙱᑐᐃᓐᓇᖅᑐᖅ ᕿᓰᑦ ᒪᕐᕉᒃ. ᐆ, ᐃᓚᖓ ᖃᑯᖅᑕᐅᑕᖅᑯᖅ ᐊᒻᒪᓗ ᐃᓚᖓ ᑲᔪᖅ. ᐄ. ᑕᕝᕙ ᖃᐅᔨᒪᔭᒃᑲ ᑲᒦᑦ ᓴᓇᔭᐅᓲᖅ ᐊᔾᔨᒌᙱᓐᓂᒃ. ᐅᐊᐃᒃ, ᓴᓇᓯᑎᐊᓘᔪᑎᑦ Janet. ᐄ, ᖁᔭᓐᓇᒦᒃ ᑯᑯ. ᓇᑯᕐᒦᒃ ᑕᑯᑎᕋᑖᕋᕕᙵ ᑖᒃᑯᓂᖓ ᓴᓇᔭᒥᓂᑎᑦ ᑲᒦᒃ. ᐄ, ᐊᓕᐊᓇᐃᑦᑐᓂᒃ ᐃᓕᓐᓂᐊᖏᓐᓇᓲᖑᒐᓐᓄᖓᐃ ᑯᑯ. ᐄ, ᐊᓕᐊᓇᐃᑦᑐᕕᙶᐱᐅᓲᑦ ᐃᓕᓐᓂᐊᖃᑦᑕᕐᓗᓂ. ᑏᑐᕆᐊᖅᑐᔾᔮᙱᒻᒥᒐᓐᓄᒃ. ᐊᑏ, ᑏᑐᕆᐊᖅᑐᓕᕐᓗᒃ. ᐊᑏ. ᑕᕝᕙᑲᓪᓚᖓᑦ ᐃᓚᖏᓛᓕᓛ, ᐃᓕᑉᐹᓕᖅᑐᐹᓘᔪᖓ ᐊᑎᒋᓂᓪᓗ ᑲᒦᓂᓪᓗ. ᐊᕼᐊᓕ ᓇᑯᕐᒦᖓᐃ ᒫᑭ ᐃᓕᓐᓂᐊᖅᑎᒃᑲᕕᙵ ᐃᓄᐃᑦ ᐊᓐᓄᕌᖏᓐᓂᒃ. ᐃᓛᓕ ᔮᓂ, ᖁᕕᐊᑦᑐᖓ ᐊᓕᐊᓇᐃᒍᓱᒃᑲᕕᑦ ᐃᓕᓐᓂᐊᕐᓗᓂ ᐃᓄᐃᑦ ᐊᓐᓄᕌᖓᑕ ᒥᑦᓵᓄᑦ. ᐊᕼᐊᐃᓛ, ᐃᓚᖏᓛᓕᓛ ᓄᖅᑲᕕᑦᓴᑦᑎᓐᓄᑦ ᑎᑭᑕᐅᒥᒐᑦᑕ, ᑕᕝᕙᐅᕗᓯ ᓱᕈᓯᐊᐱᐅᔪᓯ. ᐄ, ᑕᕝᕙᐅᕗᓯ. ᐃᓚᖏᓛᓕᓛ ᐊᓂᒋᐊᖃᕋᑦᑕ ᐃᓛ ᑕᑯᓐᓇᕈᓐᓇᑦᑎᐊᖅᑐᓯ ᐱᙳᐊᖅᑐᓂᒃ ᐃᓄᐃᑦ ᐊᓐᓄᕌᖏᓐᓂᒃ. ᑕᕝᕙᐅᕗᓯ. ᐄ, ᐊᓈᓇᑦᓯᐊᖅ ᐊᑎᒋᖓ ᑕᑯᓂᐊᕐᓚᕗᑦ ᔮᓂ. ᑎᑎᕋᖃᑦᑕᕆᑦᓯ ᑕᑯᒋᓇᐃᒧᑦ, P.O. Box 700, ᐃᖃᓗᐃᑦ, ᓄᓇᕗᑦ, X0A 0H0. ᐅᕝᕙᓘᓐᓃᑦ ᖃᕆᓴᐅᔭᒃᑯᑦ ᑎᑎᕋᖃᑦᑕᕐᓗᓯ takuginai@inuitbroadcasting.ca. ᖃᕆᓴᐅᔭᒃᑯᓪᓗ ᑕᑯᓂᐊᖃᑦᑕᕐᓗᒍ www.takuginai.ca.